ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓔꓯ ꓧꓪ ꓧꓪ꓿ ꓠꓬꓲ ꓠꓬꓲ ꓗꓪ ꓵ ꓠꓹ ꓟ ꓢꓲꓽ ꓫꓬ ꓕꓳ ꓶ ꓠꓬ ꓟ-ꓕꓲ ꓕꓳ ꓶ 24 ꓕꓱ 43 ꓝꓲ ꓗꓪ ꓐꓰ 51 ꓝꓲ ꓗꓪ ꓛꓲ ꓥ ꓡꓳ꓿ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓙꓽ ꓗꓷ ꓔ ꓠꓯ ꓟ ꓧꓪꓸ ꓞꓲꓽ ꓔ ꓠꓯ ꓟ ꓞꓳ ꓘꓴꓽ ꓠꓬ ꓮ ꓕꓯ ꓡ ꓟ ꓔꓯ ꓟꓽ ꓢꓷꓸ ꓟ ꓡꓰ ꓐꓰ ꓟꓽ ꓬꓲꓼ ꓔ ꓔ ꓢꓲ ꓒꓽ ꓡ ꓟ ꓔꓯ ꓡꓳꓸ ꓠꓬ ꓠꓯ ꓟ ꓐꓰ ꓡ ꓞꓳ ꓮ ꓐꓲ ꓮ ꓕꓯ ꓡ ꓟ ꓔꓯ ꓟꓽ ꓢꓷꓸ ꓟ ꓑꓶꓸ ꓓꓴ ꓠꓴ ꓪꓽ ꓦꓴ ꓠꓬ ꓔ ꓧꓪꓸ ꓞꓲꓽ ꓔ ꓐꓰ ꓐꓯ ꓖꓶˍ ꓟ ꓟꓸ ꓟꓲ ꓥ ꓡꓳ꓿ ꓬꓲꓼ ꓤ ꓠꓬꓲ ꓤ ꓒꓴ ꓟꓲ ꓠꓯ ꓕꓱ ꓟ ꓗꓪ ꓠꓬ ꓟꓲ ꓠꓯ ꓞꓳ ꓤ ꓐꓴ ꓟꓬꓽ ꓠꓬꓲ ꓬꓲ ꓞꓳ ꓡꓰ ꓬꓲ ꓚꓳ ꓡꓰ ꓟ ꓛꓬ ꓡꓰ ꓟ ꓘꓴꓽ ꓗꓪ ꓟꓬꓽ ꓠꓬꓲ ꓠꓬ ꓟꓽ ꓢꓷꓸ ꓟ ꓗꓪ ꓐꓰ ꓟꓽ ꓥ꓾ ꓟꓽ ꓗꓴꓸ ꓟ ꓗꓪ ꓐꓰ ꓟꓽ ꓥ꓾ ꓟꓽ ꓙꓽ ꓜꓲꓼ ꓟ ꓟꓽ ꓧꓪꓸ ꓞꓲꓽ ꓟ ꓗꓪ ꓐꓰ ꓥ ꓡꓳ꓿ ꓣꓳ ꓛꓬ ꓡꓰ ꓥꓳꓽ ꓡꓰ ꓞꓳ ꓡꓰ ꓟ ꓔꓯ ꓟꓽ ꓝꓲꓸ ꓔ ꓕꓯ ꓖꓳ ꓟ ꓔꓯ ꓡꓰ ꓮ ꓕꓯ ꓟꓲ ꓬꓰˍ ꓕꓯ ꓝꓲ ꓫꓵꓽ ꓟꓽ ꓚꓳ ꓟ ꓝꓲ ꓔ ꓟꓽ ꓐ ꓡ ꓟ ꓞꓳ ꓤ ꓔꓯ ꓫꓱꓸ ꓡꓳ꓿ ꓟꓲ ꓠꓯ ꓕꓱ ꓟ ꓗꓪ ꓣꓳ ꓞꓳ ꓙꓳ ꓔꓬ ꓕꓯ ꓟꓬꓽ ꓠꓬꓲ ꓠꓬ ꓟꓽ ꓢꓷꓸ ꓟ ꓢꓲ ꓟꓽ ꓞꓲ ꓟꓽ ꓙꓽ ꓜꓲꓼ ꓟ ꓑꓶꓸ ꓓꓴ ꓛꓬ ꓡꓰ ꓚꓳ ꓡꓰ ꓟ ꓥ ꓡꓳ꓿ ꓖꓳ ꓡꓱ ꓠꓬꓲ ꓡꓳ ꓟꓲ ꓥꓳ ꓗꓪ ꓐꓰ ꓑꓲ ꓠꓬ ꓔꓲ ꓓꓲ ꓐꓯ ꓟ ꓢꓷꓸ ꓠꓲꓹ ꓐꓰ ꓚꓽ ꓜꓲꓼ ꓠꓲꓹ ꓢꓷꓸ ꓠꓲꓹ ꓐꓰ ꓧꓪꓸ ꓞꓲ ꓠꓲꓹ ꓐꓯ ꓟ ꓠꓬ ꓬꓳꓸ ꓚꓰꓽ ꓓꓲꓽ ꓡꓰˍ ꓟ ꓥ ꓡꓳ꓿ ꓣꓳ ꓠꓬ ꓕꓲ ꓠꓬꓲꓸ ꓕꓲ ꓠꓬꓲ ꓪꓴ-ꓢ ꓔꓯ ꓪꓽ ꓘꓴ ꓪꓴ-ꓢ ꓔꓯ ꓶꓼ ꓓꓰꓽ ꓪꓴ-ꓢ ꓗꓪ ꓐꓰ ꓣꓳ ꓛꓰꓽ ꓣꓳ ꓓꓰꓽˍ ꓟ ꓥ ꓡꓳ꓿ ꓖꓳ ꓡꓱ ꓐꓯ ꓥ ꓟꓲ ꓣꓳ ꓢꓷꓸˍ ꓟ ꓣꓳ ꓗꓴꓸˍ ꓟ ꓔꓯ ꓣꓳ ꓟꓽ ꓞꓳ ꓙꓳ ꓕꓯ ꓟꓽ ꓥ ꓠꓬ ꓣꓳ ꓟꓽ ꓙꓽ ꓜꓲꓼ ꓕꓯ ꓧꓶꓸ ꓕꓯ ꓛꓬꓻ ꓗꓷ ꓥꓳꓽ ꓗꓷˍ ꓟ ꓡꓰ ꓝꓮꓲ ꓕꓲ ꓧꓪꓹ ꓒꓬꓱꓼ ꓡ ꓥꓳ꓿ ꓔꓯ ꓥꓳ ꓕꓲ ꓧꓪꓹ ꓞꓲ ꓕꓲ ꓗꓷ ꓕꓯ ꓮ ꓡꓲ ꓗꓪ ꓞꓲ ꓕꓲ ꓗꓷ ꓟ ꓔꓯ ꓣꓳ ꓟꓽ ꓝꓲꓸ ꓔ ꓕꓯ ꓖꓳ ꓕꓲ ꓗ ꓗꓪ ꓡꓰ ꓝꓮꓲ ꓕꓲ ꓧꓪꓹ ꓞꓲ ꓕꓲ ꓪꓽ ꓡꓰˍ ꓥꓳ꓿ ꓕꓱ ꓟ ꓡꓰ ꓐꓰ ꓝꓴꓲ ꓕꓲ ꓧꓪꓹ ꓬꓰ ꓪ ꓡꓰ ꓠꓬ ꓝꓮꓲ ꓕꓲ ꓧꓪꓹ ꓟꓽ ꓬꓰ ꓪ ꓡꓰ ꓠꓹ ꓟ ꓖꓳ ꓗꓪ ꓚꓰ ꓗꓷ ꓠꓬ ꓝꓴꓲ ꓬꓰ ꓪ ꓡꓰˍ ꓥꓳ꓿ ꓕꓱ ꓡꓱ ꓫꓸ ꓕꓴ ꓗꓷ ꓠꓬ ꓝꓴꓲ ꓙꓳˍ ꓡꓳ ꓐꓯ ꓟ ꓔꓯ ꓟꓽ ꓝꓲꓸ ꓔ ꓕꓯ ꓡꓯꓼ ꓫꓵ ꓖꓳ ꓡꓱ ꓞꓳ ꓡꓰˍ ꓡꓳ꓿ ꓠꓬꓲꓸ ꓠꓬꓲ ꓟ ꓢꓲꓽ ꓫꓬ ꓕꓳ ꓶ ꓗꓪ ꓧꓪꓸ ꓞꓲ ꓔ ꓞꓳ ꓘꓴꓽ ꓡ ꓟ ꓔꓯ ꓦꓲ ꓢꓴ ꓢꓷꓸˍ ꓠꓬ ꓦꓲ ꓢꓲ ꓒꓽ ꓠꓬ ꓟꓽ ꓬꓲꓼ ꓔ ꓔ ꓦꓴ ꓠꓬꓹ ꓟ ꓡꓰ ꓐꓰ ꓣꓳ ꓥ ꓟꓲ ꓣꓳ ꓫꓸ ꓕꓴ ꓘꓶ ꓣꓳ ꓓꓵꓽ ꓙꓽ ꓙꓱ ꓮꓽ ꓙꓵ ꓔꓯ ꓙꓽ ꓜꓲꓼ ꓢꓲ ꓠꓬꓲ ꓧꓪꓸ ꓞꓲ ꓞꓲ ꓡꓰ ꓡꓳꓸ ꓔ ꓠ ꓗꓹ ꓡꓳ꓿ ꓣꓳ ꓠꓲꓹ ꓟ ꓠꓯꓸ ꓗꓪ ꓮ ꓡꓲ ꓫꓵꓽ ꓓꓵꓽ ꓙꓽ ꓔꓬ ꓡ ꓮ ꓡꓲ ꓙ ꓗꓴ ꓗꓪ ꓣꓳ ꓞꓳ ꓙꓳ ꓔꓬ ꓡ ꓐꓯ ꓟ ꓔꓯ ꓟꓽ ꓠꓽ ꓠ ꓙꓽ ꓜꓲꓼ ꓢꓲ ꓢꓯꓸ ꓔꓬ ꓠꓬ ꓣꓳ ꓢꓷꓸˍ ꓟ ꓡꓰ ꓣꓳ ꓞꓳ ꓙꓳ ꓐ ꓡ ꓥꓳ꓿ ꓣꓳ ꓗꓴꓸˍ ꓟ ꓡꓰ ꓣꓳ ꓬꓰ ꓐ ꓡ ꓥꓳ ꓐꓰ ꓢꓲꓽ ꓫꓬ ꓕꓳ ꓶ ꓗꓪ ꓐꓰ ꓣꓳ ꓔꓯ ꓐꓯ ꓟ ꓖꓶ ꓡ ꓔꓬ ꓡꓳ꓿ ꓖꓳ ꓡꓱ ꓠꓬꓲ ꓟꓲ ꓠꓯ ꓕꓱ ꓟ ꓗꓪ ꓟꓽ ꓢꓷꓸ ꓟ ꓢꓲ ꓟꓽ ꓞꓲ ꓟꓽ ꓙꓽ ꓜꓲꓼ ꓟ ꓑꓶꓸ ꓓꓴ ꓛꓬ ꓡꓰ ꓥꓳꓽ ꓡꓰˍ ꓟ ꓟꓬꓽ ꓠꓬꓲ ꓒꓬꓱꓼ ꓔꓬ ꓟ ꓔꓯ ꓣꓳ ꓢꓷꓸ ꓡꓰ ꓠꓬꓲ ꓟꓲ ꓕꓯ ꓢꓲ ꓟꓸ ꓦꓬꓼ ꓠꓬꓲ ꓗꓪ ꓣꓳ ꓬꓰˍ ꓟ ꓮꓽ ꓙꓵ ꓔꓯ ꓙꓽ ꓜꓲꓼ ꓢꓲ ꓠꓬꓲ ꓤ ꓟꓳ ꓔ ꓢꓲ ꓠꓬꓲ ꓩ ꓔ ꓢꓲ ꓠꓬꓲ ꓞꓳ ꓙꓳ ꓙꓰ ꓡꓯ ꓐꓰ ꓮꓽ ꓙꓵ ꓔꓯ ꓬꓲꓼ ꓠꓬꓲ ꓗꓷ ꓠꓲꓹ ꓫꓵˍ ꓡꓳ꓿